ꓮ ꓪꓰ ꓬꓲ ꓡꓲ ꓢꓴ ꓢ ꓪꓰ ꓢꓲ ꓔꓯ ꓘꓳ ꓣꓴ ꓠ ꓠꓹ ꓛꓬ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓶ ꓥ ꓟ ꓡꓳꓽ ꓘꓹ ꓕꓳ ꓶ 15 ꓕꓱ 1 ꓝꓲꓸ ꓗꓪ ꓐꓰ 10 ꓝꓲꓸ ꓗꓪ ꓟ ꓢꓲꓽ ꓫꓬ ꓕꓳ ꓶ ꓔꓯ ꓣꓳ ꓦ ꓫꓬ ꓪꓽ ꓣꓴ ꓓꓴ ꓬꓰ ꓡꓯ꓿ ꓠꓬꓲꓸ ꓠꓬꓲ ꓟ ꓢꓲꓽ ꓫꓬ ꓕꓳ ꓶ ꓗꓪ ꓪꓴ-ꓢ ꓡꓰ ꓣꓳ ꓔꓯ ꓮ ꓡꓲ ꓐꓰ ꓘꓳ ꓣꓴ ꓔꓬ ꓟ ꓔꓯ ꓣꓳ ꓔꓯ ꓔꓯ ꓥꓳꓽ ꓣꓱꓽ ꓢꓲ ꓠꓬꓲ ꓕꓱ ꓡꓱ ꓐꓯ ꓟꓴ ꓖꓶ ꓡ ꓔꓬ ꓡꓳ꓿ ꓢꓲ ꓒꓽ ꓬꓰ-ꓢꓴ ꓠꓬ ꓝꓲꓸ ꓢ ꓢꓴ ꓐꓰ ꓝꓴꓲ ꓜꓴ ꓢꓴ ꓐꓰ ꓕꓲ ꓡꓯꓸ ꓜꓽ ꓜꓽ ꓔꓬ ꓕꓯ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓕꓱ ꓡꓱ ꓐꓯ ꓡꓳ꓿ ꓕꓱ ꓕꓲ ꓪꓽ ꓠꓬ ꓟꓷꓽ ꓠꓷꓹ ꓝꓸ ꓒ ꓐꓰ ꓐꓯ ꓢꓲ ꓠꓬꓲ ꓮ ꓡꓲ ꓗꓹ ꓠꓬꓲ ꓝꓴꓲ ꓜꓴ ꓢꓴ ꓐꓰ ꓝꓲꓸ ꓢ ꓢꓴ ꓐꓰ ꓜꓽ ꓜꓽ ꓔꓬ ꓡ ꓐꓰ ꓕꓱ ꓡꓱ ꓐꓰ ꓐꓯ ꓕꓯ ꓢꓲ ꓒꓽ ꓬꓰ-ꓢꓴ ꓠꓬ ꓕꓱ ꓟ ꓔꓯ ꓢꓷꓸ ꓢꓲ ꓠꓬꓲ ꓬꓲ ꓪꓽ ꓐꓴ ꓔꓯ ꓕꓱ ꓡꓱ ꓐꓰ ꓔꓯ ꓥꓳꓽ ꓣꓱꓽ ꓢꓲ ꓠꓬꓲ ꓐꓯ ꓟꓴ ꓖꓶ ꓔꓬ ꓡꓳ꓿ ꓮꓸ ꓣꓳ ꓡꓳꓸ ꓒ ꓕꓲ ꓣꓳ ꓙꓳ ꓠꓬ ꓬꓲ ꓔꓯ ꓮꓸ ꓣꓳ ꓕꓲ ꓦꓬꓼ ꓟ ꓙꓳ ꓡꓳ꓿ ꓖꓳ ꓡꓱ ꓐꓯ ꓥ ꓟꓲ ꓮꓸ ꓣꓳ ꓕꓲ ꓦꓬꓼ ꓟ ꓗꓪ ꓕꓲ ꓟ ꓒꓲꓼ ꓬꓰ ꓕꓯ ꓠꓽ ꓮꓸ ꓣꓳ ꓡꓳꓸ ꓒ ꓠꓬ 99 ꓟ ꓔꓯ ꓡꓳꓸ ꓔ ꓗꓷ ꓢꓲ ꓠꓬꓲ ꓒꓲꓼ ꓬꓰ ꓟ ꓕꓲ ꓟ ꓔꓯ ꓧꓪ ꓡꓳ꓿ ꓒꓲꓼ ꓬꓰ ꓟ ꓕꓲ ꓟ ꓔꓯ ꓧꓪ ꓟꓶ ꓡꓰ ꓕꓯ ꓠꓽ ꓬꓲ ꓠꓽ ꓮꓸ ꓓꓲ ꓗ ꓞꓲꓽ ꓢꓲ ꓠꓬꓲ ꓬꓲꓼ ꓙꓰ ꓢꓲ ꓠꓬꓲ ꓬꓲ ꓞꓳ ꓒꓯꓹ ꓐꓴ ꓔꓯ ꓕꓱ ꓡꓱ ꓐꓯ ꓡꓳ꓿ ꓞꓳ ꓒꓯꓹ ꓐꓴ ꓥꓪ ꓮꓸ ꓓꓲ ꓗ ꓞꓲꓽ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓥꓪ ꓒꓲꓼ ꓬꓰ ꓟ ꓮꓸ ꓣꓳ ꓠꓬ ꓥꓪ ꓝꓮꓲ ꓕꓲ ꓧꓪ ꓧꓪ ꓟꓶ ꓡꓰ ꓟ ꓑꓶꓸ ꓓꓴ ꓠꓬꓲ ꓥꓪ ꓮꓸ ꓓꓲ ꓗ ꓞꓲꓽ ꓡꓳ꓿ ꓥꓪ ꓐꓰ ꓕꓲ ꓡꓯꓸ ꓗ ꓞꓲꓽ ꓡꓯ ꓐꓰ ꓠꓬꓲꓸ ꓠꓬꓲ ꓟ ꓢꓲꓽ ꓫꓬ ꓕꓳ ꓶ ꓗꓪ ꓣꓳ ꓔꓯ ꓔꓯ ꓥꓳꓽ ꓣꓱꓽ ꓢꓲ ꓠꓬꓲ ꓐꓯ ꓟꓴ ꓖꓶ ꓡ ꓔꓬ ꓟ ꓥ ꓡꓳ꓿ ꓕꓱ ꓟ ꓠꓽ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓕꓱ ꓡꓱ ꓐꓰ ꓐꓯ ꓟꓴ ꓖꓶ ꓠꓲꓹ ꓫꓵ ꓟ ꓥ ꓡꓳ꓿ ꓒ-ꓡꓲ-ꓢꓷ ꓐꓴ ꓠꓬ ꓙꓱꓽ ꓗ ꓢꓷꓸ ꓠꓲꓹ ꓟꓽ ꓢꓷꓸ ꓠꓬ ꓪꓴ-ꓢ ꓔꓯ ꓠꓲꓹ ꓠꓵ ꓟꓽ ꓐ ꓡ꓿ ꓙꓱꓽ ꓗ ꓔꓯ ꓟꓽ ꓞꓳ ꓠꓬ ꓪꓴ-ꓢ ꓔꓯ ꓟꓽ ꓠꓲꓹ ꓒꓴ ꓐꓰ ꓬꓲ ꓪꓽ ꓕꓱ ꓡꓱ ꓢꓪꓸ ꓡꓳ꓿ ꓬꓲ ꓪꓽ ꓐꓴ ꓕꓱ ꓡꓱ ꓢꓪꓸ ꓟ ꓠꓬ ꓟꓽ ꓜꓳꓽ ꓟ ꓔꓯ ꓢꓲ ꓒꓽ ꓬꓰ-ꓢꓴ ꓠꓬ ꓕꓱ ꓡꓱ ꓕꓲ ꓔꓯ ꓥꓳꓽ ꓣꓱꓽ ꓢꓲ ꓠꓬꓲ ꓟꓽ ꓜꓳꓽ ꓟ ꓔꓯ ꓐꓯ ꓟꓴ ꓖꓶ ꓡꓰ ꓟ ꓟꓲ ꓥ ꓡꓳ꓿ ꓢꓲ ꓒꓽ ꓬꓰ-ꓢꓴ ꓠꓬ ꓕꓱ ꓡꓱ ꓐꓯ ꓡꓳ꓿ ꓮꓸ ꓣꓳ ꓡꓳꓸ ꓒ ꓠꓬ ꓬꓲ ꓧꓪ ꓟꓶ ꓡꓯ ꓕꓯ ꓮꓸ ꓓꓲ ꓗ ꓞꓲꓽ ꓟ ꓕꓲ ꓡꓯꓸ ꓐꓰ ꓟꓴꓽ ꓗꓪ ꓗꓪ ꓔꓬ ꓟ ꓐꓹ ꓐ ꓪꓴ-ꓢ ꓥ ꓟꓲ ꓣꓳ ꓟꓲ ꓠꓯ ꓞꓳ ꓤ ꓝꓴꓲ ꓜꓴ ꓢꓴ ꓕꓲ ꓣꓳ ꓒꓳꓹ ꓬꓲꓼ ꓡ ꓠꓬ ꓜꓲꓻ ꓫꓬ ꓟ ꓜꓲꓻ ꓔꓱꓹ ꓢꓴ 99 ꓣꓳ ꓟꓽ ꓞꓲ ꓖꓳ ꓕꓲ ꓣꓳ ꓐꓱ ꓶ ꓗ ꓞꓲ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓟ ꓟꓲ ꓥ ꓡꓳ꓿ ꓠꓲꓹ ꓠꓵ ꓟ ꓬꓲꓼ ꓤ ꓠꓬꓲ ꓤ ꓐꓴ ꓒ-ꓡꓲ-ꓢꓷ ꓐꓴ ꓕꓴ ꓠꓬ ꓢꓷꓸ ꓠꓲꓹ ꓟꓽ ꓢꓷꓸ ꓠꓬ ꓪꓴ-ꓢ ꓔꓯ ꓠꓲꓹ ꓠꓵ ꓟꓽ ꓐ ꓡ꓿ ꓙꓱꓽ ꓗ ꓟꓽ ꓞꓳ ꓠꓬ ꓪꓴ-ꓢ ꓔꓯ ꓠꓲꓹ ꓠꓵ ꓟꓽ ꓐ ꓡ꓿ ꓪꓴ-ꓢ ꓣꓳ ꓔꓯ ꓟꓽ ꓠꓲꓹ ꓠꓵ꓾ ꓪꓴ-ꓢ ꓣꓳ ꓔꓯ ꓡꓳ ꓒꓰ ꓗꓷ ꓥꓳ ꓐꓰ ꓕꓱ ꓡꓱ ꓫꓵꓽ ꓓꓵꓽ ꓙꓽ ꓚꓱꓹ ꓔꓯ ꓟꓽ ꓜꓳꓽ ꓟ ꓔꓯ ꓢꓲ ꓒꓽ ꓬꓰ-ꓢꓴ ꓠꓬ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓕꓱ ꓡꓱ ꓐꓰ ꓫꓵꓽ ꓫꓬ ꓡꓯꓸ ꓡꓯꓸ ꓠꓲ ꓔꓱꓹ ꓔꓱꓹ ꓚꓱꓹ ꓚꓱꓹ ꓐꓰ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓠꓴ ꓪꓽ ꓢꓷꓸ ꓠꓲꓹ ꓟꓽ ꓜꓳ ꓠꓬ ꓠꓴ ꓪꓽ ꓕꓽ ꓜꓽ ꓢ꓿ ꓪꓴ-ꓢ ꓙꓱꓽ ꓗ ꓔꓯ ꓮ ꓕꓯˍ ꓟꓲ ꓖꓼ ꓞꓳ ꓟꓽ ꓐ ꓡ ꓥ ꓟꓲ ꓠꓴ ꓪꓽ ꓠꓲꓹ ꓟ ꓕꓽ ꓢ꓿ ꓪꓴ-ꓢ ꓠꓬ ꓥꓪ ꓔꓯ ꓟꓽ ꓠꓲꓹ ꓠꓵꓳ꓾ ꓪꓴ-ꓢ ꓠꓬ ꓥꓪ ꓔꓯ ꓡꓳ ꓒꓰ ꓗꓷꓳ ꓐꓰ ꓠꓴ ꓪꓽ ꓕꓱ ꓡꓱ ꓐꓰ ꓕꓲ ꓓꓵꓽ ꓙꓽ꓿ ꓠꓲꓹ ꓠꓵ ꓟ ꓬꓲꓼ ꓤ ꓠꓬꓲ ꓤ ꓐꓴ ꓕꓲ ꓗ ꓕꓲ ꓧꓪ ꓠꓬ ꓣꓳ ꓠꓬ ꓕꓱ ꓡꓱ ꓐꓰ ꓓꓵꓽ ꓙꓽ ꓗꓪ ꓡꓳ꓿ ꓠꓲꓹ ꓟ ꓗ ꓜꓽ ꓣꓳ ꓡꓳ꓿ ꓪꓴ-ꓢ ꓠꓬ ꓣꓳ ꓔꓯ ꓣꓳ ꓓꓰꓹ ꓥ ꓟꓲ ꓪꓴ-ꓢ ꓣꓳ ꓔꓯ ꓟꓽ ꓖꓶ ꓡ꓿ ꓣꓳ ꓧꓸ ꓟ ꓬꓲ ꓔꓯ ꓥ ꓟꓲ ꓧꓸ ꓟ ꓬꓲ ꓟꓽ ꓐ ꓡ꓿ ꓣꓳ ꓢꓷꓸ ꓠꓲꓹ ꓟꓽ ꓢꓷꓸ ꓟ ꓑꓶꓸ ꓓꓴ ꓠꓬꓲ ꓪꓴ-ꓢ ꓔꓯ ꓟꓬꓽ ꓠꓬꓲ ꓣꓳ ꓟꓽ ꓢꓷꓸ ꓟꓽ ꓗꓴꓸ ꓐꓰ ꓠꓲꓹ ꓟ ꓗꓪ ꓕꓱ ꓡꓱ ꓐꓰ ꓕꓽ ꓜꓽ ꓣꓳ ꓕꓽ ꓜꓽ ꓟꓬ ꓠꓲꓹ ꓟ ꓕꓽ ꓢ꓿ ꓮꓸ ꓛꓲ ꓑꓶꓸ ꓓꓴ ꓠꓬꓲ ꓥ ꓡ ꓐꓯ ꓠꓬ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓶ ꓗꓪ ꓪꓴ-ꓢ ꓔꓬ ꓗꓪ ꓣꓳ ꓜꓽ ꓣꓳ ꓟ ꓠꓲꓹ ꓟ ꓡꓰ ꓒꓳꓹ ꓬꓲꓼ ꓡ ꓕꓯ ꓠꓽ ꓟꓴꓽ ꓗꓪ ꓕꓲ ꓢꓲ ꓗꓪ ꓔꓬ ꓟ ꓜꓲ ꓫꓬ ꓢꓴ ꓞꓲ ꓟꓽ ꓞꓲ ꓣꓳ ꓒꓳꓹ ꓬꓲꓼ ꓡ ꓟ ꓣꓳ ꓕꓲ ꓣꓳ ꓐꓱ ꓶ ꓪꓴ-ꓢ ꓠꓬ ꓣꓳ ꓔꓯ ꓗꓹ ꓞꓲꓼ ꓢꓲ ꓠꓬꓲ ꓘꓳ ꓣꓴ ꓔꓬ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓡꓰ ꓣꓳ ꓔꓯ ꓐꓯ ꓟꓴ ꓖꓶ ꓡ ꓔꓬ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓣꓳ ꓠꓲꓹ ꓟ ꓠꓯꓸ ꓗꓪ ꓠꓴ ꓪꓽ ꓕꓽ ꓜꓽ ꓢ꓿ ꓪꓴ-ꓢ ꓠꓬ ꓮ ꓕꓯ ꓥ ꓟꓲ ꓣꓳ ꓔꓯ ꓘꓴ ꓔꓬ ꓡꓳ꓾ ꓧꓪ ꓔꓬ ꓡꓳ꓿ ꓣꓳ ꓝꓲꓸ ꓛꓬ ꓡꓰ ꓪꓴ-ꓢ ꓔꓯ ꓡꓳ ꓗꓷ ꓢꓲ ꓠꓬꓲ ꓪꓴ-ꓢ ꓐꓰ ꓶꓼ ꓤ ꓐꓰ ꓘꓪ ꓗꓳꓸ ꓓꓵ ꓠꓲꓹ ꓫꓵˍ ꓟ ꓢꓷꓸ ꓠꓲꓹ ꓠꓲꓹ ꓫꓵˍ ꓟ ꓟꓲ ꓠꓯ ꓗꓸ ꓞꓲꓼ ꓓꓴ ꓡꓰ ꓧꓪ ꓧꓪ ꓢꓲ ꓠꓬꓲ ꓪꓴ-ꓢ ꓐꓰ ꓶꓼ ꓤ ꓙꓰ ꓗꓷ ꓟ ꓑꓶꓸ ꓓꓴ ꓠꓬꓲ ꓠꓲꓹ ꓢ ꓟꓬ ꓢ ꓓꓴ ꓢ ꓙꓲ ꓓꓴ ꓔꓳꓹ ꓜꓳꓽˍ ꓟ ꓥ ꓡꓳ ꓐꓰ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓠꓴ ꓪꓽ ꓢ ꓙꓲ ꓟꓶ ꓙꓱ ꓔꓬ ꓡ꓾ ꓠꓴ ꓪꓽ ꓠꓲꓹ ꓟ ꓠꓯꓸ ꓗꓪ ꓜꓽ ꓣꓳ ꓔꓬ ꓡ꓾ ꓠꓲꓹ ꓟ ꓢ ꓔꓬ ꓡ꓿ ꓕꓱ ꓡꓱ ꓕꓯ ꓠꓽ ꓠꓴ ꓪꓽ ꓢꓷꓸ ꓔ ꓠ ꓗꓹ ꓟ ꓠꓬ ꓪꓴ-ꓢ ꓔꓯ ꓗꓪ ꓚꓳ ꓬꓲꓼ ꓡꓯ꓿ ꓠꓴ ꓪꓽ ꓠꓬ ꓪꓴ-ꓢ ꓐꓰ ꓶꓼ ꓤ ꓙꓰ ꓟ ꓑꓶꓸ ꓓꓴ ꓠꓬꓲ ꓠꓴ ꓪꓽ ꓠꓲꓹ ꓟ ꓠꓯꓸ ꓗꓪ ꓢꓲ ꓡꓲ ꓟ ꓟꓽ ꓙꓳ꓿ ꓪꓴ-ꓢ ꓐꓰ ꓶꓼ ꓤ ꓙꓰ ꓗꓷ ꓕꓯ ꓠꓽ ꓮ ꓣꓳ ꓐꓱ ꓗꓪ ꓐꓰ ꓠꓴ ꓪꓽ ꓓꓳ ꓬꓰ ꓕꓯ ꓠꓽ ꓮ ꓣꓳ ꓐꓱ ꓦꓲ ꓐ ꓢꓲ ꓗꓪ ꓠꓬ ꓙꓱꓽ ꓤ ꓗꓳꓸ ꓤ ꓮ ꓣꓳ ꓔꓯ ꓘꓳꓼ ꓤ ꓠꓹ ꓟ ꓢ-ꓓꓯ ꓠꓲꓹ ꓪ ꓔꓲ ꓟꓽ ꓧꓹ ꓟ ꓮꓽ ꓟꓬꓹ ꓐꓰ ꓣꓳ ꓔꓯ ꓘꓶꓻ ꓙꓲ ꓢ ꓙꓲ ꓡ ꓔꓬ ꓟ ꓥ ꓡꓳ꓿ ꓢ ꓙꓲ ꓝꓲ ꓟ ꓥ ꓡꓳ ꓐꓰ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓶ ꓗꓪ ꓐꓰ ꓪꓴ-ꓢ ꓠꓬ ꓣꓳ ꓔꓯ ꓮ ꓕꓯ ꓥ ꓟꓲ ꓧꓪ ꓔꓬ ꓣꓳ ꓪꓴ-ꓢ ꓔꓯ ꓗꓪ ꓣꓳ ꓚꓴꓹ ꓬꓲꓼ ꓡ ꓠꓹ ꓟ ꓡꓰ ꓬꓲ ꓡꓯ꓿ ꓕꓱ ꓡꓱ ꓖꓳ ꓑꓳ ꓠꓬ ꓣꓳ ꓠꓲꓹ ꓟ ꓠꓯꓸ ꓗꓪ ꓢꓲ ꓡꓲ ꓟ ꓙꓳˍ ꓥꓳ꓿ ꓪꓴ-ꓢ ꓠꓬ ꓣꓳ ꓐꓰ ꓕꓲ ꓡꓰ ꓗꓹ ꓞꓲ ꓔꓬ ꓥꓳ ꓐꓰ ꓣꓳ ꓢꓷꓸ ꓠ ꓗꓹ ꓡꓳ꓿